ꓧꓪ ꓧꓪ ꓠꓬꓲ ꓠꓬꓲ ꓢꓲ ꓫꓬꓹ ꓕꓳ ꓶ ꓗꓪ ꓟ ꓡꓳ ꓒꓱ ꓙꓳ ꓔꓯ ꓢꓳ ꓣꓴ ꓟ ꓙꓳ ꓗꓪ ꓐꓰ ꓙꓴ-ꓓꓲ-ꓬ ꓬꓴ-ꓔ ꓟꓵꓽ ꓔꓯ ꓟꓳꓼ ꓢꓳ ꓣꓴ ꓓꓴ ꓬꓰ ꓡꓯ꓿ ꓙꓴ-ꓓꓲ-ꓬ ꓐꓯ ꓟ ꓠꓬ ꓬꓴ-ꓔ ꓞꓳ ꓫꓱꓽ ꓐꓴ ꓟꓵꓽ ꓥ ꓡꓳ꓿ ꓢꓳ-ꓡꓳ-ꓟꓳ ꓪ ꓔꓲ ꓦꓬꓼ ꓠꓬꓲ ꓕꓯ ꓬꓴ-ꓔ ꓟꓵꓽ ꓠꓬ ꓬꓲ-ꓢꓷ-ꓡꓰ ꓗꓴꓷꓼ ꓖꓴ ꓟꓶ ꓕꓲ ꓛꓱ ꓗꓪ ꓟ ꓟꓵꓽ ꓥ ꓡꓳ꓿ ꓢꓳ-ꓡꓳ-ꓟꓳ ꓪ ꓔꓲ ꓫꓵꓽ ꓖꓶ ꓗꓸ ꓠꓯ ꓬꓴ-ꓔ ꓟꓵꓽ ꓐꓰ ꓬꓲ-ꓢꓷ-ꓡꓰ ꓟꓵꓽ ꓐꓯ ꓢꓲ ꓠꓬꓲꓽ ꓗꓪ ꓗꓪ ꓡꓰ ꓢꓲ ꓠꓬꓲ ꓬꓲ-ꓢꓷ-ꓡꓰ ꓖꓴ ꓟꓶ ꓕꓲ ꓛꓱ ꓗꓪ ꓠꓬ ꓬꓴ-ꓔ ꓟꓵꓽ ꓒꓵꓽ ꓡ ꓗꓳ꓿ ꓢꓲ ꓫꓬꓹ ꓕꓳ ꓶ ꓗꓪ ꓖꓴ ꓪꓴꓸ ꓗꓪ ꓟ ꓖꓲ-ꓐ ꓟꓵꓽ ꓗꓪ ꓐꓰ ꓖꓴ ꓟꓶ ꓗꓪ ꓐꓰ ꓐꓲ-ꓫꓵ-ꓐ ꓟꓵꓽ ꓗꓪ ꓛꓲ ꓐꓰ ꓙꓱ-ꓣꓴ-ꓢ-ꓡꓱ ꓡꓳ ꓒꓱ ꓐꓴ ꓠꓬ ꓬꓴ-ꓔ ꓗꓴꓷꓼ ꓫꓴ ꓗꓪ ꓟ ꓟꓵꓽ ꓒꓵꓽ ꓡ ꓗꓳ꓿ ꓬꓴ-ꓔ ꓟꓵꓽ ꓗꓪ ꓟ ꓦꓲ-ꓐꓱ-ꓣꓴ ꓞꓳ ꓫꓱꓽ ꓐꓴ ꓔꓯ ꓬꓴ-ꓔ ꓡ ꓞꓳ ꓐꓰ ꓘꓴ ꓢꓲ ꓬꓲ ꓪꓽ ꓐꓴ ꓔꓬ ꓟ ꓟꓵꓽ ꓔꓯ ꓙꓴ-ꓓꓲ-ꓬ ꓬꓴ-ꓔ ꓟꓵꓽ ꓐꓰ ꓢꓷꓸ ꓔ ꓟ ꓥ ꓡꓳ꓿ ꓬꓴ-ꓔ ꓟꓵꓽ ꓠꓬ ꓠꓲꓸ ꓐꓯ ꓗꓴꓷꓼ ꓡꓲ ꓟ ꓬꓲ-ꓟ-ꓘꓶ ꓟꓵꓽ꓾ ꓫꓬꓻ-ꓒꓯ-ꓡ ꓟꓵꓽ꓾ ꓠꓲ-ꓗꓷ ꓐꓰ ꓡꓲ ꓞꓲ ꓐꓴ ꓐꓽ ꓥ ꓟꓲ ꓬꓴ-ꓔ ꓟꓵꓽ ꓠꓬ ꓪꓽ ꓚꓲ ꓟꓵꓽ ꓗꓪ ꓟ ꓕꓲ ꓟ ꓥ ꓡꓳ꓿ ꓪꓽ ꓚꓲ ꓟꓵꓽ ꓠꓬ ꓠꓲꓸ ꓛꓬ ꓟ ꓬꓸ ꓛꓲ ꓡꓰ ꓥ ꓢꓲ ꓮꓽ ꓘꓶꓸ ꓠꓯꓸ ꓟ ꓬꓲꓻ ꓙꓬ ꓬꓲꓻ ꓟ ꓐꓴ ꓠꓬ ꓑꓰ 1500 ꓦꓯ ꓟꓳꓻˍ ꓟ ꓙꓱ-ꓣꓴ-ꓢ-ꓡꓱ ꓡꓳ ꓒꓱ ꓗꓪ ꓛꓲ ꓟꓳꓻ ꓓꓯ ꓙꓰˍ ꓡꓳ꓿ ꓬꓴ-ꓔ ꓟꓵꓽ ꓗꓪ ꓟꓯꓻ ꓓꓴ ꓡꓯꓽ ꓘꓳˍ ꓟ ꓫꓵꓽ ꓪꓴꓽ ꓙꓳ ꓡ ꓢꓲ ꓬꓴ-ꓔ ꓞꓳ ꓫꓵꓽ ꓐꓴ ꓠꓬ ꓬꓲ ꓗꓪ ꓗꓪ ꓡꓰ ꓢꓲ ꓠꓬꓲ ꓙꓴ-ꓓ ꓬꓴ-ꓔ ꓟꓵꓽ ꓖꓳ ꓪꓴꓸ ꓕꓲ ꓛꓱꓽ ꓐꓰ ꓖꓳ ꓟꓶ ꓕꓲ ꓛꓱꓽ ꓔꓯ ꓢꓲ ꓗꓪ ꓘꓰꓻ ꓙꓰ ꓖꓳ꓿ ꓟꓯꓻ ꓓꓶ ꓡꓯꓽ ꓘꓳˍ ꓟ ꓠꓽ ꓖꓶ ꓗꓸ ꓠꓯ ꓟꓵꓽ ꓘꓴꓽ ꓗꓪ ꓬꓲꓼ ꓡ ꓖꓶ ꓢꓴ ꓐꓴ ꓔꓯ ꓙꓴ-ꓓꓲ-ꓬꓲ ꓬꓴ-ꓔ ꓞꓳ ꓫꓵꓽ ꓐꓴ ꓐꓰ ꓘꓴ ꓢꓲ ꓬꓲ ꓪꓽ ꓐꓴ ꓔꓬ ꓟ ꓟꓵꓽ ꓔꓯ ꓠꓬ ꓙꓴ-ꓓꓲ-ꓬ ꓬꓴ-ꓔ ꓟꓵꓽ ꓐꓰ ꓟꓬꓱꓽ ꓖꓶ ꓗꓷꓳ꓿ ꓙꓴ-ꓓꓲ-ꓬ ꓟꓬꓱꓽ ꓔꓯ ꓱ-ꓢꓲ-ꓡ ꓕꓳ ꓶ ꓗꓪ ꓒ-ꓫꓸ ꓟꓵꓽ ꓗꓪ ꓟ ꓕꓲ ꓟ ꓥ ꓟ ꓔꓯ ꓟꓳꓸ ꓖꓶ ꓔ ꓡꓳ꓿ ꓥꓪ ꓠꓴꓽ ꓠꓬ ꓗꓴꓷꓼ ꓫꓴ ꓬꓴ-ꓔ ꓕꓲ ꓫꓴ ꓗꓪ ꓙꓰ ꓢꓲ ꓪꓴꓽˍ ꓟ ꓪꓴ-ꓢ ꓬꓲ ꓦꓲ ꓗꓪ ꓛꓲ ꓬꓰˍ ꓡꓳ꓿ ꓦꓲ ꓕꓱ ꓟ ꓠꓬ ꓬꓸ ꓛꓲ ꓓꓽ ꓟ ꓡꓰ ꓫꓬꓹ ꓔ ꓟ ꓥ ꓢꓲ ꓚꓬꓹ ꓠꓯꓸ ꓗꓪ ꓟꓲ ꓢꓲꓹ ꓓꓴꓽ ꓗꓷ ꓔ ꓡꓳ꓿ ꓟꓬꓱꓽ ꓕꓱ ꓟ ꓠꓽ ꓬꓲ ꓪꓽ ꓡꓯꓼ ꓒꓯꓹ ꓠꓯꓸ ꓘꓪ ꓗꓪ ꓮꓽ ꓘꓶꓸ ꓒꓬꓱꓼ ꓡ ꓟ ꓥ ꓢꓲ ꓮꓽ ꓘꓶꓸ ꓟꓬꓱ ꓡꓳ ꓐꓰ ꓱ-ꓢꓲ-ꓡ ꓕꓳ ꓶ 5 ꓕꓱ 8 ꓝꓲ ꓐꓰ 9 ꓕꓱ 9 ꓝꓲ ꓗꓪ ꓟꓳꓻ ꓪ ꓔ ꓡꓳ꓿ ꓮꓽ ꓠꓱ ꓟ ꓬꓲ-ꓢꓷ-ꓡꓰ ꓟꓵꓽ ꓔꓯ ꓢ ꓫꓱ ꓫꓱ ꓔ ꓡꓳ꓿ ꓖꓴ ꓪꓴꓸ ꓔꓯ ꓢꓲ ꓠꓬ ꓖ-ꓡꓲ-ꓡꓲ꓾ ꓔꓱꓹ ꓦꓲ ꓔꓯ ꓢꓲ ꓠꓬ ꓢ-ꓟ-ꓡꓲ꓿ ꓖꓴ ꓟꓶꓸ ꓕꓲ ꓛꓱꓽ ꓗꓪ ꓠꓬ ꓙꓴ-ꓓꓲ-ꓬ ꓐꓰ ꓘꓴˍ ꓟ ꓙꓴ-ꓓ ꓟꓵꓽ ꓔ ꓡꓳ꓿ ꓙꓴ-ꓓꓲ-ꓬ ꓬꓴ-ꓔ ꓟꓵꓽ ꓗꓪ ꓬꓴ-ꓔ ꓞꓳ ꓫꓵꓽ꓾ ꓐꓲ-ꓠꓬ-ꓟꓲ ꓞꓳ ꓫꓵꓽ꓾ ꓔꓯ ꓠꓷꓼ ꓢꓲ-ꓟꓲ-ꓮ ꓐꓰ ꓬꓲ-ꓒ-ꓡꓲ ꓞꓳ ꓫꓵꓽ ꓬꓲ ꓪꓽ ꓐꓴ ꓟꓵꓽ ꓥ ꓟꓲ ꓐꓽ ꓡꓳ꓿ ꓪ ꓚꓵ ꓕꓯꓽ ꓢꓲ ꓗꓪ ꓟ ꓗꓴꓷꓼ ꓐꓰ ꓢꓷꓸ ꓔ ꓟ ꓟꓵꓽ ꓖꓳ ꓟ ꓠꓬ ꓖꓴ ꓪꓴꓸ ꓔꓯ ꓟꓳꓼ ꓐꓱ-ꓕꓷ-ꓡꓲ ꓗꓪ ꓐꓰ ꓖꓴ ꓟꓶꓸ ꓔꓯ ꓟꓳꓼ ꓐꓱ-ꓧꓶ-ꓣꓴ-ꓣ ꓗꓪ ꓛꓲ꓾ ꓐꓶ ꓓꓴꓽ ꓔꓯ ꓟꓳꓼ ꓬꓲꓽ ꓟ ꓪꓴ ꓢꓲ ꓗꓪ ꓐꓰ ꓐꓶ ꓓꓳ ꓔꓯ ꓟꓳꓼ ꓬꓴ-ꓔ ꓬꓲꓽ ꓟ ꓗꓪ ꓛꓲ ꓥ ꓡꓳ꓿ ꓐ-ꓐꓲ-ꓡꓶ ꓗꓪ ꓛꓰꓹ ꓩꓴ ꓡ ꓗꓸ ꓠꓯ ꓬꓴ-ꓔ ꓗꓴꓷꓼ ꓫꓴ ꓠꓬ ꓙꓱ-ꓣꓴ-ꓢ-ꓡꓱ ꓡꓳ ꓒꓱ ꓒ ꓕꓲ ꓗꓪ ꓓꓻ ꓢꓲ ꓧꓶꓸ ꓕꓯ ꓟ ꓬꓴ-ꓔ ꓟꓵꓽ ꓕꓯꓽ ꓢꓲ ꓮꓽ ꓘꓶꓸ ꓣꓳ ꓡꓰꓳ꓿ ꓣꓳ-ꓟ ꓞꓳ ꓫꓵꓽ ꓐꓴ ꓙꓲˍ ꓟ ꓦꓬꓼ ꓠꓬꓲ ꓗꓪ ꓠꓬ ꓙꓴ-ꓓꓲ-ꓬ ꓬꓴ-ꓔ ꓗꓴꓷꓼ ꓫꓴ ꓠꓬ ꓢꓲ-ꓣꓲ-ꓬ ꓟꓵꓽ ꓘꓴꓽ ꓗꓪ ꓟ ꓕꓲ ꓟ ꓥ ꓡꓳ꓿ ꓬꓰ-ꓢꓴ ꓦꓵꓻ ꓡ ꓕꓯ ꓩꓴ-ꓡꓲ ꓪ ꓔꓲ ꓦꓯ-ꓣꓳ-ꓓꓷ ꓖꓶ ꓠꓬ ꓙꓴ-ꓓꓲ-ꓬ ꓬꓴ-ꓔ ꓟꓵꓽ ꓪ ꓔꓲ ꓒꓬꓱꓼ ꓡ ꓗꓷꓳ꓿ ꓩꓴ-ꓡꓲ ꓪ ꓔꓲ ꓫꓵꓻ ꓖꓶ ꓗꓸ ꓠꓯ ꓬꓰ-ꓢꓴ ꓙꓳ ꓢꓴ ꓦꓬꓼ ꓠꓬꓲ ꓕꓯ ꓬꓴ-ꓔ ꓟꓵꓽ ꓠꓬ ꓣꓳ-ꓟ ꓐꓴ ꓙꓲˍ ꓟ ꓠꓯꓸꓼ ꓗꓪ ꓡꓰ ꓔ ꓡꓳ꓿ ꓬꓰ-ꓢꓴ ꓫꓵꓻ ꓕꓯ ꓙꓴ-ꓓꓲ-ꓬ ꓟ ꓪ ꓔꓲ ꓠꓬ ꓒꓲ-ꓡ ꓪ ꓔꓲ ꓥ ꓡꓳ꓿ ꓬꓲ ꓪꓴꓸ ꓘꓴ ꓜꓲ ꓞꓳ ꓦꓬꓼ ꓠꓬꓲ ꓘꓴꓽ ꓗꓪ ꓦꓯ-ꓣꓳ-ꓓ ꓮ-ꓖꓣꓲ-ꓑ ꓕꓲ ꓠꓬ ꓬꓴ-ꓔ ꓟꓵꓽ ꓔꓯ ꓙꓴꓽ ꓗꓷꓳ꓿ ꓟꓷꓽ ꓠꓷꓹ ꓝꓸ ꓢꓴ ꓐꓴ ꓐꓯ ꓔ ꓟ ꓡꓰ ꓐꓰ ꓬꓰ-ꓢꓴ ꓠꓬ ꓬꓴ-ꓔ ꓟꓵꓽ ꓐꓱ-ꓡꓱ-ꓦꓱ ꓡꓳ ꓒꓱ ꓗꓪ ꓦꓵꓻ ꓡ ꓗꓷꓳ꓿ ꓖꓳ ꓓꓱ ꓓꓰꓹ ꓖꓶ ꓢꓴ ꓬꓳ-ꓦ ꓠꓬ ꓬꓴ-ꓔ ꓡꓲ ꓛꓲ ꓗꓪ ꓟꓸ ꓟꓲ ꓚ ꓪꓴꓸ ꓔꓴˍ ꓡꓳ꓿ ꓬꓰ-ꓢꓴ ꓠꓬ ꓬꓴ-ꓔ ꓟꓵꓽ ꓗꓪ ꓟ-ꓠ-ꓠ ꓟꓬꓱꓽ ꓬꓰ ꓗꓷ ꓢꓲ ꓬꓴ-ꓔ ꓟꓵꓽ ꓗꓪ ꓟ ꓞꓳ ꓫꓵꓽ ꓐꓴ ꓠꓬ ꓬꓰ-ꓢꓴ ꓟꓸ ꓖꓶˍ ꓟ ꓔꓯ ꓠ ꓠꓹ ꓠꓹ ꓟ ꓐꓰ ꓬꓲ ꓟꓳꓸ ꓖꓶ ꓡ ꓟ ꓢꓷꓸ ꓡꓰ ꓓꓴ ꓐꓴ ꓔꓯ ꓢꓴ ꓙ ꓟꓳ ꓙ ꓠꓹ ꓟ ꓡ ꓡꓳ꓿ ꓬꓰ-ꓢꓴ ꓠꓬ ꓬꓴ-ꓔ ꓟꓵꓽ ꓗꓪ ꓢ ꓙꓴ ꓓꓴ ꓐꓰ ꓘꓶꓻ ꓙꓱˍ ꓟ ꓔꓯ ꓔꓳꓹ ꓜꓳꓽ ꓪ ꓥ ꓟꓲ ꓙꓱ-ꓣꓴ-ꓢ-ꓡꓱ ꓡꓳ ꓒꓱ ꓗꓪ ꓐꓰ ꓪꓴꓸ ꓓꓴ ꓢꓲ ꓬꓴ-ꓔ ꓟꓵꓽ ꓢ-ꓟ-ꓡꓲ ꓟꓵꓽ ꓐꓰ ꓟꓵꓽ ꓗꓳꓹ ꓓꓵ ꓓꓵ ꓗꓪ ꓛꓲ ꓢꓲ ꓙ ꓟꓳ ꓙ ꓠꓹ ꓟ ꓝꓲ ꓓꓴ ꓐꓴ ꓔꓯ ꓐꓯ ꓔꓲ ꓔ ꓟ ꓥ ꓡꓳ꓿ ꓝꓲ ꓓꓴ ꓒꓳ-ꓡꓳ ꓠꓬ ꓘꓴ ꓜꓲ ꓞꓳ ꓮꓽ ꓟꓬꓹ ꓙꓳˍ ꓟ ꓬꓴ-ꓔ ꓟꓵꓽ ꓗꓪˍ ꓟꓲ ꓶꓼ ꓓꓳ ꓫꓱꓹ ꓓꓳ ꓚ ꓗꓷꓳ꓿ ꓖꓳ ꓟ ꓡꓰ ꓟꓽ ꓛꓵ ꓬꓴ-ꓔ ꓟꓵꓽ ꓔꓯ ꓘꓶꓽ ꓫꓵꓽ ꓫꓵꓽ ꓕꓳ ꓶ ꓗꓪ ꓮꓽ ꓟꓬꓹ ꓟꓳꓻ ꓪ ꓓꓻˍ ꓟ ꓥ ꓡꓳ꓿ ꓡꓴꓽ ꓘꓹ ꓕꓳ ꓶ 3 ꓕꓱ 1 ꓝꓲ꓾ ꓡꓴꓽ ꓘꓹ ꓕꓳ ꓶ 2 ꓕꓱ 4 ꓝꓲ꓾ 2 ꓘꓳ-ꓡꓱ-ꓕꓴ ꓕꓳ ꓶ 1 ꓕꓱ 16 ꓝꓲ꓾ ꓝꓲ ꓓꓴ ꓕꓳ ꓶ 28 ꓕꓱ 21 ꓝꓲ꓾ ꓟ-ꓕꓲ ꓕꓳ ꓶ 2 ꓕꓱ 22 ꓝꓲ꓾ ꓡꓴꓽ ꓘꓹ ꓕꓳ ꓶ 6 ꓕꓱ 17 ꓝꓲ꓾ ꓝꓲ ꓓꓴ ꓕꓳ ꓶ 8 ꓕꓱ 1 ꓝꓲ꓾ ꓡꓴꓽ ꓘꓹ ꓕꓳ ꓶ 5 ꓕꓱ 17 ꓝꓲ꓾ ꓝꓲ ꓓꓴ ꓕꓳ ꓶ 9 ꓕꓱ 31 ꓝꓲ꓾ ꓡꓴꓽ ꓘꓹ ꓕꓳ ꓶ 1 ꓕꓱ 5 ꓝꓲ꓾ ꓟ-ꓕꓲ ꓕꓳ ꓶ 2 ꓕꓱ 1 ꓝꓲ꓾ ꓟ-ꓘꓳ ꓕꓳ ꓶ 10 ꓕꓱ 1 ꓝꓲ꓾ ꓟ-ꓘꓳ ꓕꓳ ꓶ 13 ꓕꓱ 14 ꓝꓲ꓾ ꓝꓲ ꓓꓴ ꓕꓳ ꓶ 1 ꓕꓱ 8 ꓝꓲ꓾ ꓝꓲ ꓓꓴ ꓕꓳ ꓶ 26 ꓕꓱ 20 ꓝꓲ꓾ ꓝꓲ ꓓꓴ ꓕꓳ ꓶ 2 ꓕꓱ 14 ꓝꓲ꓾ ꓝꓲ ꓓꓴ ꓕꓳ ꓶ 12 ꓕꓱ 19 ꓝꓲ꓾ 1 ꓕꓲ-ꓢ-ꓡꓳ-ꓠꓲ-ꓬ ꓕꓳ ꓶ 2 ꓕꓱ 14 ꓝꓲ꓾ ꓟ-ꓕꓲ ꓕꓳ ꓶ 19 ꓕꓱ 1 ꓝꓲ꓾ ꓡꓴꓽ ꓘꓹ ꓕꓳ ꓶ 1 ꓕꓱ 65 ꓝꓲ꓾ ꓝꓲ ꓓꓴ ꓕꓳ ꓶ 2 ꓕꓱ 9 ꓝꓲ꓾ ꓟ-ꓕꓲ ꓕꓳ ꓶ 4 ꓕꓱ 25 ꓝꓲ꓾ ꓟ-ꓘꓳ ꓕꓳ ꓶ 1 ꓕꓱ 5 ꓝꓲ꓾ ꓡꓴꓽ ꓘꓹ ꓕꓳ ꓶ 21 ꓕꓱ 21 ꓝꓲ꓾ ꓬꓳ-ꓦ ꓕꓳ ꓶ 4 ꓕꓱ 47 ꓝꓲ꓾ ꓝꓲ ꓓꓴ ꓕꓳ ꓶ 10 ꓕꓱ 37 ꓝꓲ꓾ ꓝꓲ ꓓꓴ ꓕꓳ ꓶ 11 ꓕꓱ 29 ꓝꓲ꓾ ꓟ-ꓘꓳ ꓕꓳ ꓶ 3 ꓕꓱ 7 ꓝꓲ꓾ ꓬꓳ-ꓦ ꓕꓳ ꓶ 3 ꓕꓱ 22 ꓝꓲ꓾ ꓬꓳ-ꓦ ꓕꓳ ꓶ 7 ꓕꓱ 3 ꓝꓲ꓿ ꓕꓱ ꓟ ꓗꓪ ꓡꓳ ꓠꓬꓲ ꓗꓷ ꓠꓬ ꓙꓴ-ꓓꓲ-ꓬ ꓬꓴ-ꓔ ꓟꓬꓱꓽ ꓔꓯ ꓮꓽ ꓟꓬꓹ ꓟꓳꓻ ꓪ ꓓꓻ